ᱦᱳ ᱵᱷᱟᱥᱟ ᱞᱟᱹᱜᱤᱫ ᱳᱰᱤᱥᱟ ᱨᱮ ᱟᱞᱟᱜᱽ ᱟᱞᱟᱜᱽ ᱡᱟᱭᱜᱟ ᱛᱮ ᱚᱞ ᱰᱮᱠᱮᱱ ᱵᱟᱭᱤᱠ ᱨᱟᱞᱤ ᱵᱷᱩᱵᱽᱱᱮᱥᱚᱨ ᱨᱮ ᱵᱮᱴᱟᱱᱟ 23 ᱛᱟᱹᱨᱤᱠᱷ ᱢᱩᱥᱤᱝ᱾ 23 ᱛᱟᱹᱨᱤᱠᱷ ᱵᱷᱩᱵᱽᱱᱮᱥᱚᱨ ᱵᱮᱴᱟ ᱠᱮᱛᱮ ᱦᱳ ᱡᱟᱹᱛᱤ ᱦᱳ ᱠᱚᱣᱟᱜ ᱥᱚᱠᱛᱤ ᱯᱨᱚᱫᱚᱨᱥᱚᱱ ᱦᱚᱵᱟᱣᱟ ᱞᱚᱭᱟᱨ PMG ᱨᱮ᱾ ᱱᱮᱱ ᱨᱟᱞᱤ ᱨᱮᱭᱟᱜ ᱱᱩᱛᱩᱢ ᱫᱚᱠᱚ ᱱᱩᱛᱩᱢ ᱮᱠᱮᱰᱮ ᱵᱮᱴᱟᱱᱟᱵᱩ ᱵᱷᱩᱵᱽᱱᱮᱥᱚᱨ᱾ ᱚᱸᱰᱚ ᱵᱮᱴᱟᱱᱟᱵᱩ ᱵᱷᱩᱵᱽᱱᱮᱥᱚᱨ ᱨᱟᱞᱤ ᱨᱮ 16 ᱛᱟᱹᱨᱤᱠᱷ ᱢᱩᱥᱤᱝ ᱵᱚᱲᱵᱤᱞᱮ ᱛᱮ ᱢᱤᱰᱚ ᱨᱟᱞᱤ ᱚᱞ ᱞᱮᱱᱟ᱾ ᱵᱮᱴᱟ ᱞᱮᱱᱟ ᱦᱚᱞᱟ ᱠᱮᱣᱡᱷᱚᱨ, ᱠᱮᱣᱡᱷᱚᱨ ᱰᱤᱥᱴᱨᱤᱠᱴ ᱢᱟᱡᱤᱥᱴᱨᱮᱴ ᱢᱤᱰᱚ ᱢᱮᱢᱳᱨᱮᱱᱰᱟᱢ ᱮᱢ ᱞᱤᱭᱮ᱾ ᱵᱟᱭᱤᱠ ᱨᱟᱞᱤ ᱵᱮᱴᱟᱭᱮᱱ ᱵᱟᱫ ᱨᱮ ᱦᱟᱡᱟᱨ ᱦᱟᱡᱟᱨ ᱥᱚᱝᱠᱷᱭᱟ ᱨᱮ ᱦᱳ ᱡᱟᱹᱛᱤ ᱨᱮᱱ ᱦᱳ ᱠᱚᱠᱚ ᱵᱮᱴᱟ ᱞᱮᱱᱟ ᱠᱮᱣᱡᱷᱚᱨ᱾ ᱚᱸᱰᱚ ᱴᱤᱠᱚᱨ ᱜᱩᱢᱨᱮ ᱛᱮ ᱢᱤᱰᱚ ᱨᱟᱞᱤ ᱚᱞ ᱞᱮᱱᱟ᱾ ᱦᱟᱡᱟᱨ ᱦᱟᱡᱟᱨ ᱥᱚᱝᱠᱷᱭᱟ ᱨᱮ ᱱᱮᱱ ᱨᱟᱞᱤ ᱨᱮ ᱦᱳ ᱠᱚ ᱵᱮᱴᱟ ᱞᱮᱱᱟ᱾ ᱚᱸᱰᱚ ᱠᱚᱞᱮᱠᱴᱚᱨ ᱢᱮᱢᱳᱨᱮᱱᱰᱟᱢ ᱠᱚ ᱮᱢ ᱞᱤᱭᱮ᱾ ᱢᱮᱢᱳᱨᱮᱱᱰᱟᱢ ᱮᱢᱮᱭᱟᱱ ᱡᱟᱱᱟᱵ ᱦᱚᱞᱟ ᱫᱚ ᱵᱟᱭᱤᱠ ᱨᱟᱞᱤ ᱠᱮᱣᱡᱷᱚᱨ ᱨᱮᱜᱮ ᱵᱟᱥᱟ ᱞᱮᱱᱟ᱾ ᱛᱤᱥᱤᱧ ᱥᱮᱛᱟᱜ ᱛᱮ ᱠᱮᱣᱡᱷᱚᱨ ᱨᱮ ᱛᱮ ᱚᱞ ᱰᱟᱠᱟᱱᱟ ᱵᱟᱭᱤᱠ ᱨᱟᱞᱤ, ᱡᱟᱦᱟᱸ ᱫᱚ ᱡᱟᱡᱽᱯᱩᱨ ᱨᱮ ᱵᱮᱴᱟᱱᱟ᱾ ᱟᱸᱰᱚ ᱡᱟᱡᱽᱯᱩᱨ ᱨᱮ ᱛᱤᱥᱤᱧ ᱫᱚ ᱵᱟᱥᱟᱱᱟ ᱢᱮᱱᱛᱮ ᱵᱮᱴᱟᱱᱟᱵᱩ ᱵᱷᱩᱵᱽᱱᱮᱥᱚᱨ ᱯᱟᱭ ᱛᱮ ᱠᱷᱚᱵᱚᱨ ᱠᱚ ᱮᱢ ᱟᱠᱟᱫᱟ᱾ ᱱᱮᱱ ᱵᱟᱭᱤᱠ ᱨᱟᱞᱤ ᱡᱟᱡᱽᱯᱩᱨ ᱨᱮ ᱛᱮ ᱜᱟᱯᱟᱛᱮᱨ ᱢᱩᱥᱤᱝ ᱚᱞ ᱠᱮᱛᱮ ᱥᱤᱫᱷᱮ ᱵᱷᱩᱵᱽᱱᱮᱥᱚᱨ ᱨᱮ ᱵᱮᱴᱟᱱᱟ᱾ ᱟᱸᱰᱚ 23 ᱛᱟᱹᱨᱤᱠᱷ ᱢᱩᱥᱤᱝ ᱥᱚᱵᱮᱱ ᱯᱟᱨᱮᱱ ᱵᱟᱭᱤᱠ ᱨᱟᱞᱤ ᱠᱚ ᱦᱩᱡᱩᱜ ᱵᱮᱴᱟᱱᱟ ᱵᱷᱩᱵᱽᱱᱮᱥᱚᱨ᱾ ᱟᱸᱰᱚ ᱦᱳ ᱡᱟᱹᱛᱤ ᱦᱳ ᱠᱚᱣᱟᱜ ᱢᱤᱰᱚ ᱥᱚᱠᱛᱤ ᱠᱚ ᱯᱨᱚᱫᱚᱨᱥᱚᱱᱤᱭᱟ᱾ ᱥᱚᱨᱠᱟᱨ ᱛᱟᱜ ᱨᱮ ᱫᱟᱹᱵᱤ ᱠᱚ ᱨᱤᱠᱟᱹᱭᱟ ᱫᱚ ᱨᱟᱡᱽᱭᱚ ᱨᱮᱱᱟᱝ ᱫᱤᱛᱤᱭᱚ ᱵᱷᱟᱥᱟ ᱞᱮᱠᱟᱛᱮ ᱢᱟᱱᱭᱚᱛᱟ ᱮᱢᱮᱢ ᱟᱞᱮᱭᱟᱜ ᱦᱳ ᱵᱷᱟᱥᱟ ᱢᱮᱱᱛᱮ ᱠᱚ ᱠᱟᱡᱤ ᱠᱮᱰᱮ᱾ ᱮᱱᱟᱞᱚᱜ ᱛᱮ ᱟᱸᱰᱚᱜ ᱜᱮ ᱫᱟᱹᱵᱤ ᱠᱚᱠᱚ ᱨᱤᱠᱟᱹᱭ ᱠᱮᱰᱮ᱾ ᱟᱸᱰᱚ 500 MLA teacher ᱱᱤᱡᱩᱠᱛᱤ ᱠᱚᱢ, ᱥᱚᱵᱮᱱ ᱤᱭᱩᱱᱤᱵᱷᱟᱨᱥᱤᱴᱤ ᱨᱮ ᱦᱳ ᱞᱮᱝᱜᱩᱭᱮᱡᱽ ᱛᱮ ᱯᱟᱲᱦᱟᱣ ᱦᱚᱵᱟᱣ ᱠᱟ ᱢᱮᱱᱛᱮ ᱫᱟᱹᱵᱤ ᱠᱚ ᱨᱤᱠᱟᱹᱭ ᱠᱮᱰᱮ᱾ ବାର୍ଷିକ ଶିକ୍ଷା ଯୋଜନାରେ 80 ପ୍ରତିଶତରୁ ଅଧିକ ଥିବା ହୋ ଛାତ୍ରଛାତ୍ରୀ ବିଦ୍ୟାଳୟରେ ହୋ ଶିକ୍ଷକ ନିଯୁକ୍ତି ଆମର ଦାବି। ବାର୍ଷିକ ଶିକ୍ଷା ଯୋଜନାରେ 80 ପ୍ରତିଶତରୁ ଅଧିକ ଥିବା ହୋ ଛାତ୍ରଛାତ୍ରୀ ବିଦ୍ୟାଳୟରେ ହୋ ଶିକ୍ଷକ ନିଯୁକ୍ତି ଆମର ଦାବି। ଆମର ଦାବି ନ୍ୟାଯ୍ୟ ଦାବି, ସରକାର ତୁମେ ମାନି ନିଅ। ଆମର ଦାବି ନ୍ୟାଯ୍ୟ ଦାବି, ସରକାର ତୁମେ ᱫᱟᱹᱵᱤ᱾